ꓢꓲꓽ ꓫꓬ ꓟ ꓐꓹ ꓐꓽꓳ꓾ ꓣꓳ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓠꓴ ꓟꓬꓱꓺ ꓗꓪ ꓐꓰ ꓬꓲ ꓪꓽ ꓔꓯ ꓠꓬꓲ ꓙ ꓔ ꓙ꓿ ꓬꓳ-ꓦ ꓕꓶ 17 ꓕꓱ 11 ꓞꓲ ꓗꓪ ꓕꓱ ꓡꓰ ꓐꓯ ꓔ ꓟ ꓥ ꓡꓳ꓿ ꓐꓹ ꓐ ꓪꓴ-ꓢ ꓐꓰ ꓢꓲ ꓒꓽ ꓬꓰ-ꓢꓴ ꓠꓬ ꓕꓲ ꓟ ꓡꓰ ꓥ ꓡꓳ꓿ ꓢ ꓣꓳ ꓕꓲ ꓗꓳꓹ ꓓꓵ ꓐꓯˍ ꓟ ꓣꓳ ꓙꓲ ꓔꓬ ꓟ ꓡꓰ ꓐꓰ ꓕꓲ ꓡꓰ ꓐꓹ ꓐ ꓤ ꓔꓲ ꓢꓲꓽ ꓫꓬ ꓟ ꓦ ꓠꓬ ꓕꓲ ꓟ ꓡꓰ ꓥ ꓡꓳ꓿ ꓖꓳ ꓟ ꓠꓯꓸꓼ ꓗꓪ ꓪꓽ ꓡꓰ ꓧꓳ ꓫꓱꓹ ꓡꓰ ꓧꓪ ꓟ ꓬꓲ ꓟꓸ ꓟꓲ ꓓꓳˍ ꓟ ꓕꓲ ꓟ ꓡꓰ ꓥ ꓟ ꓔꓯ ꓣꓳ ꓡꓳꓸ ꓟꓳˍ ꓡꓳ꓿ ꓢꓲ ꓒꓽ ꓬꓰ-ꓢꓴ ꓠꓬ ꓣꓳ ꓐꓲ ꓶ ꓪꓽ ꓘꓴ ꓦꓲ ꓔ ꓟ ꓥ ꓡꓳ꓿ ꓐꓹ ꓐ ꓪꓴ-ꓢ ꓐꓰ ꓬꓲ ꓠꓬ ꓕꓲ ꓟ ꓡꓰ ꓥ ꓟ ꓡꓰ ꓐꓰ ꓣꓳ ꓥ ꓟꓲ ꓕꓲ ꓟ ꓒꓬꓱꓼ ꓡ ꓠꓹ ꓟ ꓐꓹ ꓐ ꓪꓴ-ꓢ ꓡꓰ ꓬꓲꓻ ꓙ ꓔ ꓙ ꓡ ꓠꓹ ꓟ ꓶꓼ ꓓꓰꓽ ꓪꓽ ꓘꓴˍ ꓟ ꓥ ꓡꓳ꓿ ꓦ ꓕꓲ ꓒꓳꓹ ꓔꓲ ꓢꓲ ꓗꓪ ꓪꓴ-ꓢ ꓐꓰ ꓕꓲ ꓟ ꓗꓷ ꓡꓰ ꓠꓹ ꓟ ꓠꓬ ꓬꓸ ꓠꓬꓲˍ ꓡꓳ꓿ ꓪꓴ-ꓢ ꓢꓯꓼ ꓪꓽ ꓠꓯꓸꓼ ꓗꓪ ꓪꓴ-ꓢ ꓪꓽ ꓠꓬꓲˍ ꓟ ꓠꓯꓸꓼ ꓗꓪ ꓣꓳꓽ ꓓꓵꓽ ꓪ ꓕꓯꓽ ꓢꓲ ꓪꓴ-ꓢ ꓐꓰ ꓕꓲ ꓟ ꓗꓷ ꓡꓰ ꓓꓴ ꓥꓳ꓿ ꓪꓴ-ꓢ ꓐꓰ ꓦ ꓕꓲ ꓒꓳꓹ ꓔꓲ ꓢꓲ ꓗꓪ ꓕꓲ ꓟ ꓗꓷ ꓡꓰ ꓓꓴ ꓥꓳ꓿ ꓪꓴ-ꓢ ꓢꓯꓼ ꓪꓽ ꓠꓯꓸꓼ ꓗꓪ ꓔꓬ ꓕꓯ ꓣꓳꓽ ꓠꓬ ꓗꓸ ꓛꓲ ꓢꓯꓼ ꓡꓰ ꓟ ꓑꓯꓽ ꓟꓴ ꓡ ꓓꓴ ꓥꓳ꓿ ꓪꓴ-ꓢ ꓐꓰ ꓦ ꓠꓯꓸꓼ ꓗꓪ ꓕꓲ ꓟ ꓒꓬꓱꓼ ꓡ ꓓꓴ ꓥꓳ꓿ ꓖꓳ ꓕꓯ ꓣꓳꓽ ꓗꓸ ꓛꓲˍ ꓟ ꓠꓽ ꓐꓲ ꓞꓹ ꓟ ꓗꓸ ꓛꓲˍ ꓟ ꓒꓬꓱꓼ ꓡ ꓓꓴ ꓥꓳ꓿ ꓮ ꓡꓲꓳ ꓐꓯ ꓠꓬ ꓠꓲꓹ ꓫꓸ ꓟꓬ ꓫꓸ ꓓꓴ ꓟꓽ ꓙꓳ꓾ ꓢꓯꓼ ꓐꓽ ꓳꓽ ꓧꓶ ꓓꓴ ꓟꓽ ꓙꓳ꓿ ꓮ ꓕꓯ ꓥ ꓟꓲ ꓐꓲ ꓞꓹ ꓟ ꓠꓯꓸꓼ ꓗꓪ ꓣꓳꓽ ꓛꓲ ꓬꓰˍ ꓟ ꓥ ꓡꓳ꓿ ꓖꓳ ꓕꓯ ꓣꓳꓽ ꓠꓬ ꓪꓴ-ꓢ ꓢꓯꓼ ꓪꓽ ꓗꓪ ꓕꓲ ꓟ ꓗꓷ ꓡꓰ ꓢꓲ ꓗꓸ ꓛꓲˍ ꓟ ꓐꓲ ꓞꓹ ꓟ ꓕꓲ ꓟ ꓥ ꓟ ꓕꓱ ꓟ ꓔꓯ ꓣꓳꓽ ꓚꓵ ꓚꓵ ꓑꓯꓹ ꓟꓴ ꓡ ꓓꓴ ꓥꓳ꓿